ꓧꓪ ꓧꓪ ꓐꓱ ꓕꓲ ꓙꓵꓹ ꓟꓵꓽ ꓘꓳꓼ ꓐꓰ ꓫꓸ ꓕꓱ ꓟ ꓙꓲꓽ ꓗꓪ ꓠꓬ ꓢꓲ ꓟꓯꓼ-ꓓꓳ-ꓠ ꓐꓯ ꓢꓴ ꓟ ꓡꓰ ꓐꓳ ꓔ ꓟ Greening the Christian Millennium ꓐꓯ ꓟ ꓕꓳ ꓶ ꓑꓶ ꓗꓪ ꓚꓳ ꓝꓸ ꓢꓷ ꓐꓯ ꓟꓸ ꓖꓶ ꓓꓴ ꓥꓳ꓿ ꓠꓬꓲꓸ ꓠꓬꓲ ꓟꓲ ꓠꓯ ꓗꓪ ꓟꓲ ꓠꓯ ꓕꓱ ꓟ ꓢꓲꓽ ꓢꓲꓽ ꓫꓬꓻ ꓫꓬꓻ ꓗꓷ ꓡꓰ ꓠꓹ ꓟ ꓟꓲ ꓠꓯ ꓕꓱ ꓟ ꓠꓯꓸꓼ ꓗꓪ ꓙꓲˍ ꓟ ꓒꓬꓱꓼ ꓡ ꓠꓹ ꓟ ꓐꓱ ꓶ ꓟꓵꓽ ꓘꓳꓼ ꓐꓯ ꓟ ꓕꓱ ꓟ ꓐꓱ ꓶ ꓟꓲ ꓠꓯ ꓕꓱ ꓟ ꓠꓯꓸꓼ ꓗꓪ ꓪ ꓙꓲꓽ ꓪꓽ ꓔꓯ ꓝꓮꓲ ꓕꓲ ꓧꓪꓹ ꓪ ꓠꓹ ꓟ ꓕꓱ ꓟ ꓠꓬ AD 3000 ꓘꓳꓼ ꓘꓴꓽ ꓗꓪ ꓟꓽ ꓓ ꓣꓳ ꓚꓲˍ ꓟ ꓔꓶ ꓐꓬꓱꓼ ꓕꓲ ꓟ ꓥ ꓪ꓿ ꓕꓱ ꓡꓱ ꓐꓯˍ ꓟ ꓠꓬ ꓟꓲ ꓠꓯ ꓗꓪ ꓢꓲ ꓜꓲ ꓡꓳ ꓜꓲ ꓘꓶꓹ ꓠꓲ ꓫꓵꓻ ꓚꓳꓸ ꓠꓲ ꓕꓲ ꓫꓬꓼ ꓕꓲ ꓫꓵꓽ ꓬꓰˍ ꓟ ꓪꓴꓸ ꓠꓬꓲ ꓠꓲ ꓟꓲ ꓠꓯ ꓮꓽ ꓘꓶꓸ ꓐꓬꓰ ꓡꓰˍ ꓟ ꓪꓴꓸ ꓠꓬꓲ ꓠꓲ ꓕꓱ ꓟ ꓟꓽ ꓐꓬꓰ ꓡꓰ ꓠꓹ ꓟ ꓔꓯ ꓐꓯ ꓠꓲꓹ ꓫꓵˍ ꓟ ꓥ ꓪ꓿ ꓕꓱ ꓡꓱ ꓬꓰˍ ꓕꓯ ꓠꓬ ꓘꓴ ꓜꓲ ꓞꓳ ꓘꓴꓽ ꓗꓪ ꓟ ꓞꓳ ꓡꓱ ꓐꓴ ꓜꓽ ꓖꓴ ꓜꓽ ꓡꓯꓸ ꓐꓴ ꓢꓯꓼ ꓪꓽ ꓔꓯ ꓘꓴ ꓜꓲ ꓞꓳ ꓠꓬ ꓣꓱꓽ ꓪ ꓠꓹ ꓟ ꓢꓯꓼ ꓕꓵꓼ ꓠꓹ ꓟ ꓣꓳ ꓚꓬ ꓡꓳ꓿ ꓮ ꓡꓲꓳ ꓐꓯ ꓠꓬ ꓟꓲ ꓠꓯ ꓗꓪ ꓟꓵꓽ ꓘꓳꓼ ꓐꓬꓰ ꓡꓰ ꓝꓲˍ ꓟ ꓕꓱ ꓟ ꓠꓯꓸꓼ ꓗꓪ ꓞꓳ ꓡꓱ ꓐꓴ ꓜꓽ ꓖꓴ ꓜꓽ ꓡꓯꓸ ꓐꓴ ꓟꓬꓽ ꓠꓬꓲ ꓐꓶꓸ ꓠꓬꓲ ꓬꓲ ꓪꓽ ꓬꓰ ꓔꓬ ꓟ ꓑꓶꓸ ꓓꓴ ꓠꓲ ꓒꓬꓱꓼ ꓡ ꓟ ꓥ ꓟ ꓪꓴꓸ ꓠꓬꓲ ꓠꓲ ꓥ ꓡꓳ꓿ ꓕꓱ ꓟ ꓕꓶꓽ ꓔꓯ ꓐꓳ ꓢꓴ ꓠꓬ ꓮꓲ-ꓡꓯ ꓔꓲ ꓒ ꓕꓲ ꓣꓳ ꓥ ꓢꓲ ꓠꓬꓲ ꓬꓲ ꓡꓰ ꓐꓯˍ ꓟ ꓠꓬ ꓮꓲ-ꓡꓯ ꓗꓴꓷꓼ ꓐꓱ ꓶ ꓥ ꓟꓲ ꓟꓽ ꓓ ꓣꓳ ꓚꓬ ꓟ ꓙꓲ ꓥ ꓡꓳ꓿ ꓮꓲ-ꓡꓯ ꓗꓴꓷꓼ ꓗꓪ ꓟꓵꓽ ꓘꓳꓼ ꓒꓳꓹ ꓡ ꓟ ꓪꓴꓸ ꓠꓬꓲ ꓠꓲ ꓗꓶꓸ ꓡ ꓟ ꓫꓵꓽ ꓪꓴꓻ ꓓꓽ ꓟ ꓢꓲ ꓛꓲ ꓓꓽ ꓟ ꓠꓬ 1998 ꓘꓳꓼ ꓗꓪ ꓚꓳ ꓓꓽ ꓪꓴꓸ ꓔꓴ ꓡ ꓟ ꓥ ꓪ꓿ ꓮ ꓡꓲꓳ ꓐꓯ ꓠꓬ ꓗꓴꓷꓼ ꓙꓲ ꓢꓴ ꓢꓲꓽ ꓒ ꓐꓴ ꓠꓬ ꓶꓻ ꓡꓯꓼ ꓟꓴˍ ꓟ ꓠꓯꓸꓼ ꓗꓪ ꓪꓴꓽ ꓡ ꓟꓴ ꓡ ꓠꓹ ꓟ ꓐꓱ ꓶ ꓐꓯ ꓢꓲ ꓙꓽ ꓒꓱ ꓕꓱ ꓡꓱ ꓫꓵꓽ ꓟꓬꓱꓽ ꓓꓽ ꓟ ꓬꓰˍ ꓟ ꓮꓽ ꓟꓬꓹ ꓕꓱ ꓡꓱ ꓬꓰ ꓡ ꓟ ꓑꓶꓸ ꓓꓴ ꓠꓲ ꓥ ꓪ꓿ ꓕꓱ ꓡꓱ ꓬꓰ ꓡ ꓟ ꓑꓶꓸ ꓓꓴ ꓠꓲ ꓡꓳꓽ ꓓ ꓐꓯˍ ꓟ ꓡꓳꓽ ꓣꓲ ꓬꓰ ꓐꓯˍ ꓟ ꓬꓲꓽ ꓟ ꓒ ꓖꓳ ꓟ ꓡꓰ ꓟꓽ ꓞꓲ ꓗꓴꓷꓼ ꓘꓴꓽ ꓗꓪ ꓟ ꓬꓲꓻ ꓐꓱ ꓬꓲꓻ ꓡꓳꓽ ꓐꓱ ꓕꓱ ꓡꓱ ꓫꓵꓽ ꓮꓽ ꓙꓵ ꓠꓯꓸꓼ ꓗꓪ ꓟꓽ ꓢꓲꓽ ꓟꓽ ꓫꓬꓹ ꓟ ꓕꓱ ꓡꓱ ꓗꓷ ꓡ ꓓꓴ ꓟ ꓥ ꓪ꓿ ꓕꓱ ꓡꓱ ꓗꓷ ꓡ ꓟ ꓠꓬ ꓗꓴꓷꓼ ꓘꓴꓽ ꓗꓪ ꓟ ꓙꓽ ꓟꓬꓱꓽ ꓮꓽ ꓟꓬꓹ ꓬꓰ ꓡ ꓟ ꓑꓶꓸ ꓓꓴ ꓠꓲ ꓙꓽ ꓗꓪ ꓚꓳ ꓓꓳ ꓡ ꓟ ꓟꓽ ꓢꓲꓽ ꓟꓽ ꓫꓬꓹ ꓟ ꓠꓬ ꓬꓲꓻ ꓙꓬ ꓘꓴꓽ ꓗꓪ ꓓꓵꓽ ꓡ꓿ ꓖꓳ ꓟ ꓡꓰ ꓟꓽ ꓞꓲ ꓔꓶ ꓫꓵꓽ ꓔꓶ ꓙꓲꓽ ꓔꓶˍ ꓟ ꓗꓪ ꓣꓱꓽˍ ꓟ ꓟꓬ ꓞꓲꓼ ꓟꓬ ꓟꓲ ꓟꓳꓼ ꓫꓵꓻ ꓠꓬ ꓞꓲꓼ ꓕꓱ ꓡꓱ ꓫꓵꓽ ꓣꓱꓽˍ ꓟ ꓪꓴꓸ ꓠꓬꓲ ꓠꓲ ꓬꓲꓻ ꓙꓬ ꓘꓴꓽ ꓗꓪ ꓟꓽ ꓙꓲˍ ꓟ ꓮꓽ ꓟꓬꓹ ꓓꓵꓽ ꓡ ꓟ ꓪꓴꓸ ꓠꓬꓲ ꓠꓲ ꓥ ꓪ꓿ ꓖꓳ ꓟ ꓑꓶꓸ ꓓꓴ ꓠꓲ ꓬꓲꓻ ꓙꓬ ꓟꓽ ꓫꓬꓻ ꓡꓰˍ ꓟ ꓗꓷ ꓡꓰ ꓓꓴ ꓟ ꓥ ꓪ꓿ ꓖꓳ ꓟ ꓡꓰ ꓟꓽ ꓞꓲ ꓙꓽ ꓕꓱ ꓡꓱ ꓫꓵꓽ ꓔꓲ ꓫꓵ ꓔꓲ ꓫꓵ ꓑꓶꓸ ꓓꓴ ꓠꓲ ꓬꓲ ꓙꓬ ꓓꓰꓽ ꓟꓽ ꓞꓲ ꓟꓶꓽ ꓦꓲ ꓥ ꓟꓲ ꓟꓽ ꓢꓲꓽ ꓟꓽ ꓫꓬ ꓕꓱ ꓡꓱ ꓗꓷ ꓡꓰ ꓓꓴ ꓟ ꓥ ꓪ꓿ ꓖꓳ ꓟ ꓡꓰ ꓟꓽ ꓞꓲ ꓞꓳ ꓤ ꓠꓬ ꓪꓴꓽ ꓡ ꓟꓴ ꓡ ꓕꓯ ꓠꓬ ꓞꓳ ꓤ ꓣꓱꓽ ꓟ ꓶꓻ ꓤ ꓶꓻ ꓟꓲ ꓗꓪ ꓚꓳ ꓠꓲ ꓡꓳ ꓗꓷ ꓠꓹ ꓟ ꓑꓶꓸ ꓛꓲ ꓡꓳ ꓛꓲ ꓕꓱ ꓡꓱ ꓫꓵꓽ ꓮꓽ ꓟꓬꓹ ꓕꓱ ꓡꓱ ꓓꓳ ꓡ ꓓꓴ ꓟ ꓥ ꓪ꓿ ꓖꓳ ꓟ ꓥ ꓟꓲ ꓠꓬꓲꓸ ꓠꓬꓲ ꓕꓲ ꓞꓲꓼ ꓗꓪ ꓠꓬ ꓗꓶꓸ ꓕꓯ ꓕꓲ ꓞꓲꓼ ꓓꓯꓽ ꓢꓲ ꓕꓲ ꓦ ꓩꓴꓸ ꓗꓪ ꓚꓳ ꓛꓳ ꓞꓲ ꓩꓴꓸ ꓛꓲ ꓟꓬꓱꓽ ꓡ ꓐꓷ꓿ ꓞꓳ ꓤ ꓡꓳ ꓗꓷ ꓟ ꓑꓶꓸ ꓛꓲ ꓡꓳ ꓛꓲ ꓕꓱ ꓟ ꓠꓬ ꓞꓳ ꓤ ꓔꓯ ꓟꓽ ꓙꓲ ꓡꓰ ꓝꓲˍ ꓟ ꓮꓽ ꓟꓬꓹ ꓐꓽ ꓟ ꓥ ꓪ꓿ ꓔꓯ ꓥꓳꓽ ꓐꓯ ꓠꓬ ꓑ-ꓡ-ꓢꓲ-ꓔꓲ ꓠꓬꓲ ꓐ ꓕꓱ ꓡꓱ ꓫꓵꓽ ꓠꓬ ꓠꓱꓸ ꓦꓲ ꓘꓴꓽ ꓗꓪ ꓔꓵꓸ ꓡꓰ ꓠꓬ ꓲ ꓦ ꓘꓳꓼ ꓕꓯ ꓡꓰ ꓠꓲ ꓟꓽ ꓐꓬ ꓡꓰˍ ꓟ ꓟꓽ ꓛꓵꓽ ꓡꓰˍ ꓟ ꓕꓱ ꓡꓱ ꓗꓷ ꓡꓰ ꓢꓲ ꓔꓶ ꓫꓵꓽ ꓔꓶ ꓙꓰꓽ ꓔꓶ ꓜꓽˍ ꓟ ꓔꓯ ꓟꓽ ꓙꓲ ꓡꓰ ꓝꓲˍ ꓟ ꓕꓱ ꓡꓱ ꓒꓬꓱꓼ ꓡ ꓙꓰ ꓥ꓿ ꓖꓳ ꓟ ꓡꓰ ꓟꓽ ꓞꓲ ꓔ ꓘꓯꓸ ꓐꓯ-ꓕ-ꓣꓲ ꓔꓯ ꓞꓲ ꓕꓱ ꓟ ꓥ ꓟꓲ ꓞꓳ ꓤ ꓔꓯ ꓟꓽ ꓙꓲ ꓡꓰ ꓝꓲˍ ꓟ ꓕꓱ ꓡꓱ ꓮꓽ ꓟꓬꓹ ꓕꓱ ꓡꓱ ꓗꓷ ꓡꓰ ꓝꓲˍ ꓟ ꓥ ꓪ꓿ ꓖꓳ ꓟ ꓪꓴꓸ ꓠꓬꓲ ꓠꓲ ꓠꓬꓲꓸ ꓠꓬꓲ ꓕꓲ ꓞꓲꓼ ꓗꓪ ꓠꓬ ꓣꓱꓽ ꓗꓷ ꓟ ꓣꓱꓽ ꓓꓳ ꓡꓰ ꓟ ꓟꓽ ꓙꓲˍ ꓟ ꓑꓶꓸ ꓛꓲ ꓡꓳ ꓛꓲ ꓔꓯ ꓡꓳ ꓠꓹ ꓟ ꓕꓱ ꓟ ꓠꓬ ꓫꓵꓽ ꓪꓴ ꓓꓽ ꓟ ꓕꓱ ꓡꓱ ꓗꓷ ꓡꓰ ꓓꓴ ꓟ ꓥ ꓪ꓿ ꓔꓶ ꓫꓵꓽ ꓔꓶ ꓙꓰꓽ ꓔꓶˍ ꓟ ꓠꓯꓸꓼ ꓗꓪ ꓐꓱ ꓕꓴꓽ ꓔ ꓟ ꓟꓽ ꓙꓳ꓿ ꓛꓱꓻ ꓓꓰ ꓗ ꓦ ꓓꓰ ꓗ ꓕꓱ ꓡꓱ ꓡꓳ ꓔ ꓟ ꓪꓴꓸ ꓠꓬꓲ ꓠꓲ ꓖꓳ ꓟ ꓡꓰ ꓟꓽ ꓞꓲ ꓦꓲ ꓥ ꓟꓲ ꓮꓽ ꓚꓲꓸ ꓐꓲ ꓓꓵꓽ ꓙꓽ ꓢꓲ ꓫꓬꓹ ꓔ ꓟ ꓟꓽ ꓥ ꓥ꓿ ꓟꓽ ꓓꓵꓽ ꓙꓽ ꓙꓽ ꓫꓬꓹ ꓔ ꓟ ꓪꓴꓸ ꓠꓬꓲ ꓠꓲ ꓦꓲ ꓥ ꓟꓲ ꓟꓽ ꓫꓬꓹ ꓠꓬꓲ ꓔ ꓟ ꓗꓪ ꓫꓬꓹ ꓗꓷ ꓕꓱ ꓡꓱ ꓗꓷ ꓡꓰ ꓟ ꓪꓴꓸ ꓠꓬꓲ ꓠꓲ ꓠꓬꓲꓸ ꓠꓬꓲ ꓗꓶꓸ ꓕꓲ ꓕꓲ ꓞꓲꓼ ꓗꓪ ꓑ ꓙꓽˍ ꓟ ꓠꓬꓹ ꓤ ꓥ ꓟꓲ ꓬꓲ ꓢꓯꓼ ꓟꓽ ꓑ ꓙꓽ ꓡꓰꓳ꓿ ꓠꓬꓲꓸ ꓠꓬꓲ ꓮꓲ-ꓡꓯ ꓞꓳ ꓫꓵꓽ ꓐꓴ ꓮꓽ ꓘꓶꓸ ꓠ ꓠꓹ ꓠꓲꓹ ꓫꓵˍ ꓟ ꓮꓽ ꓘꓶꓸ ꓑ ꓙꓽ ꓠꓲꓹ ꓫꓵˍ ꓟ ꓬꓰ-ꓡꓳ ꓦ-ꓐ ꓐꓯˍ ꓟ ꓠꓬ ꓖꓳ ꓟ ꓡꓰ ꓟꓽ ꓞꓲ ꓒꓴ ꓒꓴ ꓫꓵꓻ ꓫꓵꓻ ꓠꓯ ꓠꓯ ꓠꓲꓸ ꓛꓵꓽ ꓢꓲꓽ ꓢꓴ ꓕꓱ ꓡꓱ ꓫꓵꓽ ꓮꓽ ꓙꓵ ꓐꓹ ꓟ ꓠꓬꓹ ꓤ ꓥ ꓟ ꓗꓳꓸ ꓑꓸ ꓔꓲ ꓗꓳꓸ ꓘꓯꓸ ꓗ ꓐꓯˍ ꓟ ꓠꓬꓹ ꓤ ꓥ ꓟꓲ ꓟꓽ ꓙꓳ ꓡꓰꓳ꓿ ꓟꓽ ꓠꓬꓹ ꓡꓰꓳ꓿ ꓟꓵꓽ ꓠꓬ ꓛꓳꓽ ꓥꓳ ꓐꓯˍ ꓠꓬ ꓟꓵꓽ ꓠꓬ ꓮꓽ ꓘꓶꓸ ꓐꓬꓽ ꓥ ꓟꓲ ꓙꓽ ꓗꓪ ꓙꓳ ꓓꓳ ꓡ ꓟ ꓔꓶ ꓫꓵꓽ ꓔꓶ ꓙꓰꓽ ꓗꓪ ꓗꓷˍ ꓟ ꓟꓵꓽ ꓛꓵꓽ ꓕꓱ ꓡꓱ ꓫꓵꓽ ꓗꓷ ꓔ ꓟ ꓪꓴꓸ ꓠꓬꓲ ꓠꓲ ꓕꓱ ꓟ ꓗꓪ ꓐꓰ ꓣꓳ ꓡ ꓟ ꓠꓬ ꓗꓶꓸ ꓕꓯ ꓟꓵꓽ ꓛꓵꓽ ꓑꓶꓸ ꓓꓴ ꓠꓲ ꓣꓳ ꓡ ꓟ ꓡꓰ ꓐꓰ ꓟꓽ ꓥ꓿